ꓠꓬꓲ ꓟꓲ ꓢꓲ ꓒꓽ ꓬꓰ-ꓢꓴ ꓟꓽ ꓫꓵ ꓧꓶꓸ ꓕꓯ ꓕꓲ ꓟꓶ ꓘꓶꓽ ꓗꓪ ꓬꓲ ꓛꓳꓽ ꓒꓯꓹ ꓐꓴ ꓔꓯ ꓘꓶꓽ ꓫꓵꓼ ꓕꓲ ꓟ ꓬꓲꓼ ꓖꓶ ꓔꓲꓸ ꓟ ꓣꓳ ꓢꓷꓸ ꓓꓴ ꓟ ꓥ ꓪ꓿ ꓕꓲ ꓗꓪ ꓟꓸ ꓟꓲ ꓡꓶꓸ ꓑ ꓵ ꓓꓴ ꓠꓯꓸꓼ ꓗꓪ ꓡꓳꓸ ꓠꓬ ꓕꓯ ꓠꓻ ꓐꓽ 40 ꓟ ꓔꓯ ꓣꓳ ꓮꓽ ꓙꓵ ꓢꓴ ꓖꓳ ꓡꓱ ꓵ ꓙꓰ ꓓꓴ ꓥ ꓪ꓿ ꓠꓻ ꓐꓽ 40 ꓢꓲ ꓒꓽ ꓟꓶꓼ ꓘꓶꓽ ꓜꓻ ꓜꓽ ꓟ ꓐꓯˍ ꓟ ꓗꓪ ꓐꓰ ꓥꓪ ꓕꓲ ꓗꓪ ꓣꓳ ꓕꓲ ꓞꓲꓹ ꓵ ꓮꓽ ꓙꓵ ꓢꓴ ꓪꓴꓸ ꓗꓪ ꓕꓲ ꓕꓳ ꓵ ꓖꓳ ꓡꓱ ꓥꓪ ꓕꓲ ꓧꓪꓹ ꓠꓴ ꓪꓽ ꓕꓲ ꓧꓪꓹ ꓕꓱ ꓡꓱ ꓵ ꓡꓯ꓿ 40 ꓠꓻ ꓐꓽ 40 ꓥꓪ ꓟꓶ ꓕꓯ ꓵ ꓥꓳ꓿ ꓢꓲ ꓒꓽ ꓟꓶꓼ ꓘꓶꓽ ꓜꓻ ꓜꓽ ꓟ ꓮ ꓡꓲꓳ ꓐꓯ ꓠꓬ ꓠꓴ ꓪꓽ ꓔꓯ ꓥꓪ ꓡꓯꓼ ꓙꓱ ꓖꓶˍ ꓟ ꓠꓬ ꓢꓲ ꓒꓽ ꓗꓪ ꓐꓰ ꓟꓶˍ ꓟ ꓥ ꓡꓳ꓿ ꓕꓱ ꓟ ꓠꓬ ꓢꓲ ꓒꓽ ꓬꓰ-ꓢꓴ ꓔꓯ ꓪꓴꓽ ꓜꓽ ꓗꓷˍ ꓟ ꓖꓳ ꓕꓲ ꓦꓬꓼ ꓗꓪ ꓬꓲ ꓠꓬ ꓑ ꓑ ꓣꓳ ꓢꓲ ꓜꓽ ꓜꓽ ꓗꓷ ꓗꓸ ꓠꓯꓸˍ ꓟꓲ ꓖꓳ ꓟ ꓡꓰ ꓐꓰ ꓡꓴ ꓗꓶꓸ ꓣꓳ ꓢꓲ ꓡꓴ ꓗꓶꓸ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓫꓵꓼ ꓥ ꓡꓳ꓿ ꓠꓴ ꓪꓽ ꓮ ꓕꓯ ꓓꓳꓽˍ ꓠꓬ ꓖꓳ ꓕꓯ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯˍ ꓡꓳ꓿ ꓮ ꓡꓲꓳ ꓐꓯ ꓠꓬ ꓑ ꓑ ꓐꓰ ꓡꓴ ꓗꓶꓸ ꓕꓱ ꓟ ꓠꓴ ꓪꓽ ꓮ ꓕꓯ ꓜꓽ ꓓꓳꓽˍ ꓠꓬ ꓢꓲ ꓒꓽ ꓫꓵꓻ ꓗꓷˍ ꓟ ꓔꓯ ꓬꓲ ꓝꓮꓲ ꓡ ꓗꓪ ꓛꓲ ꓠꓴ ꓪꓽ ꓢꓷꓸ ꓙ ꓟꓳ ꓙˍ ꓟ ꓥ ꓡꓳ꓿ ꓖꓳ ꓡꓱ ꓠꓬꓲ ꓮꓽ ꓟ ꓥ ꓟꓲ ꓟꓽ ꓒꓵꓽ ꓒꓵꓽ ꓢꓲ ꓒꓽ ꓑ ꓑ ꓜꓽ ꓥ ꓠꓬ ꓢꓲ ꓒꓽ ꓡꓴ ꓗꓶꓸ ꓓꓳꓽˍ ꓠꓬ ꓢꓲ ꓒꓽ ꓬꓲ ꓗꓳꓹ ꓓꓱꓽˍ ꓐꓰ ꓬꓲ ꓫꓵꓽ ꓔꓯ ꓛꓬꓻ ꓟ ꓝꓴꓲ ꓟꓯꓻ ꓠ ꓗꓹ ꓡꓳ꓿ ꓮ ꓡꓲꓳ ꓐꓯ ꓠꓬ ꓜꓽ ꓢꓴ ꓓꓳꓻ ꓢꓴ ꓮꓽ ꓟˍ ꓟꓲ ꓑ ꓑ ꓕꓱ ꓟ ꓠꓬ ꓢꓲ ꓒꓽ ꓖꓳ ꓓꓱ ꓔꓯ ꓔꓯꓺ ꓔ ꓟ ꓥꓳ ꓐꓰ ꓟꓽ ꓦꓰꓽ ꓓꓳ ꓡ ꓕꓯ ꓠꓽ ꓚꓲꓸ ꓛꓬ ꓝꓴꓲ ꓜꓽ ꓓꓳꓽˍ ꓟ ꓥ ꓡꓳ꓿ ꓖꓳ ꓡꓱ ꓥ ꓟꓲ ꓣꓳ ꓬꓲꓻ ꓙꓲꓽ ꓙꓳˍ ꓟ ꓡꓰ ꓐꓰ ꓚꓲꓸ ꓛꓬ ꓔꓯ ꓬꓲ ꓜꓲ ꓚꓬꓹ ꓠꓬꓹ ꓕꓯ ꓠꓽ ꓪꓴ-ꓢ ꓡꓰ ꓣꓳꓽ ꓔꓯ ꓐꓯ ꓟꓴ ꓟꓽ ꓘꓶ꓿ ꓥ ꓡꓳ꓿ ꓠꓬꓲꓸ ꓟꓲ ꓢꓲ ꓒꓽ ꓬꓰ-ꓢꓴ ꓟꓽ ꓫꓵ ꓔꓴ ꓬꓰ ꓕꓽ ꓮ ꓡꓲ ꓥ ꓟꓲ ꓫꓵꓻ ꓡ ꓓꓴ ꓣꓳ ꓐꓯ ꓓꓴ ꓟ ꓢꓷꓸˍ ꓟ ꓑꓶꓸ ꓓꓴ ꓬꓲ ꓛꓳꓽ ꓒꓯꓹ ꓐꓴ ꓔꓯ ꓟꓲ ꓡꓰ ꓟꓽ ꓓ ꓠ ꓓꓵꓽ ꓙꓽ ꓢꓲ ꓠꓲ ꓑ ꓑꓸ ꓕꓲ ꓘꓰꓸ ꓣꓴ ꓓꓳ ꓡ꓿ ꓬꓲ ꓪꓽ ꓑ ꓑꓸ ꓠꓬ ꓕꓲ ꓪꓴꓽ ꓗꓽ ꓥꓳ꓿ ꓕꓲ ꓟ ꓘꓰꓸ ꓒꓲ-ꓕꓱ ꓔꓯ ꓖꓶ꓾ ꓕꓲ ꓟ ꓘꓰꓸ ꓬ-ꓗꓴ ꓔꓯ ꓖꓶ꓾ ꓕꓲ ꓣꓳ ꓕꓲ ꓣꓳ ꓔꓯ ꓕꓱ ꓡꓱ ꓑꓶ ꓖꓶ ꓚ ꓔꓬ ꓢꓲ ꓠꓲ ꓮꓽ ꓙꓵ ꓢꓴ ꓔꓯ ꓑꓶ ꓖꓶ ꓡꓰ ꓕꓽ ꓬꓲ ꓪꓽ ꓖꓶ ꓠꓲ ꓮꓽ ꓮꓽ ꓐꓯ ꓠꓲ ꓔꓲ ꓔꓯꓹ ꓠꓬ ꓐꓷˍ ꓥꓳ꓿ ꓮ ꓕꓯ ꓬꓰ-ꓢꓴ ꓠꓲ ꓐꓯˍ ꓟ ꓠꓬ ꓑ ꓑ ꓕꓱ ꓟ ꓠꓬ ꓠꓴ ꓪꓽ ꓙꓵꓽ ꓢꓴ ꓜꓽ꓿ ꓕꓱ ꓟ ꓠꓬ ꓥꓪ ꓖꓳ ꓓꓱ ꓠꓴ ꓪꓽ ꓐꓱ ꓶ ꓫꓵꓻ ꓫꓸ ꓙꓵ ꓠ ꓗꓹ ꓟ ꓫꓵꓻ ꓠ ꓗꓹ ꓟ ꓔꓯ ꓚꓵꓸ ꓟꓶ ꓠꓹ ꓟ ꓕꓱ ꓟ ꓠꓬꓲꓸ ꓟꓲ ꓗꓪ ꓚꓪ ꓡꓰ ꓠꓴ ꓪꓽ ꓙꓲ ꓙꓲ ꓚꓵꓸ ꓦ ꓐꓯ ꓢꓲ ꓠꓲ ꓑ ꓑ ꓟ ꓜꓽ ꓝꓲ ꓓꓴ ꓟ ꓥ ꓪ꓿ ꓖꓳ ꓟ ꓜꓽ ꓓꓳ ꓡꓰ ꓗꓸ ꓠꓯꓸ ꓡꓴ ꓗꓶꓸ ꓕꓲ ꓟ ꓔꓯꓹ ꓡ ꓢꓲ ꓠꓲ ꓕꓱ ꓡꓱ ꓢꓲ ꓪꓴꓽ ꓬꓰ ꓟ ꓕꓲ ꓣꓳ ꓕꓲ ꓣꓳ ꓔꓯ ꓖꓶ ꓓꓳ ꓡ ꓪ꓿ ꓕꓱ ꓟ ꓠꓬ ꓥꓪ ꓫꓵꓽ ꓠꓴ ꓪꓽ ꓐꓱ ꓶ ꓧꓳꓹ ꓗꓷ ꓢꓲ ꓠꓲ ꓠꓴ ꓪꓽ ꓔꓯ ꓚꓬꓴ ꓙ ꓠꓹ ꓟ ꓐꓱ ꓶ ꓠꓴ ꓪꓽ ꓬꓲ ꓛꓲ ꓥꓪ ꓡꓰ ꓠꓴ ꓪꓽ ꓐꓱ ꓶ ꓢꓯꓼ ꓟꓬ ꓔꓯꓹ ꓖꓶ ꓡ ꓟ ꓥꓳ꓿ ꓥꓪ ꓫꓵꓽ ꓠꓴ ꓪꓽ ꓐꓱ ꓶ ꓢꓯꓼ ꓟꓬ ꓖꓶ ꓗꓷ ꓟ ꓥꓳ꓿ ꓠꓴ ꓪꓽ ꓕꓲ ꓞꓲꓼ ꓕꓲ ꓑ ꓪꓴ-ꓢ ꓐꓯ ꓟꓴ ꓟꓶ ꓢꓲ ꓠꓲ ꓛꓬꓼ ꓟꓵˍ ꓔꓳꓸ ꓗꓪ ꓫꓸ ꓙꓵ ꓠꓹ ꓟ ꓔꓯ ꓚꓬꓴ ꓙ ꓠꓹ ꓟ ꓥꓪ ꓫꓵꓽ ꓗꓪ ꓐꓰ ꓠꓴ ꓪꓽ ꓔꓯ ꓫꓴꓹ ꓣꓴ ꓗꓷꓳ ꓐꓯˍ ꓟ ꓔꓯ ꓓꓵꓽ ꓙꓽ ꓢꓲ ꓠꓲ ꓜꓽ ꓐꓰ ꓬꓰ-ꓢꓴ ꓬꓲ ꓛꓳꓽ ꓒꓯꓹ ꓐꓴ ꓔꓯ ꓕꓱ ꓡꓱ ꓟꓸ ꓩꓴ ꓪ꓿ ꓖꓳ ꓡꓱ ꓟꓸ ꓗꓷ ꓗꓸ ꓠꓯꓸ ꓕꓲ ꓜꓶꓻ ꓡꓰ ꓕꓲ ꓜꓶꓻ ꓕꓱ ꓡꓱ ꓐꓰ ꓪꓽ ꓥ ꓟꓲ ꓛꓳ ꓫꓱꓽˍ꓿ ꓖꓳ ꓕꓯ ꓝꓲ ꓓꓴ ꓐꓴ ꓦꓬꓼ ꓠꓬꓲ ꓗꓪ ꓝꓲ ꓓꓴ ꓕꓳ ꓶ 2 ꓕꓱ 46 ꓝꓲꓸ ꓗꓪ ꓡꓳꓸ ꓠꓬ ꓕꓯ ꓬꓲ ꓪꓽ ꓠꓬ ꓦꓲ ꓘꓴꓽˍ ꓡꓰ ꓠꓲ ꓢꓲ ꓒꓽ ꓑ ꓑ ꓦꓶꓻ ꓢꓲ ꓠꓲ ꓜꓽ ꓠꓬꓹ ꓥ ꓙꓳ꓿ ꓬꓲ ꓪꓽ ꓕꓯ ꓜꓲ ꓡꓯꓽ ꓘꓳˍ ꓖꓳ ꓕꓯ ꓢꓲ ꓒꓽ ꓒꓵꓽ ꓦꓶꓻ ꓔꓬ ꓥ ꓙꓳ꓿ ꓖꓳ ꓕꓯ ꓦ ꓡꓱ ꓢꓴ ꓐꓴ ꓜꓲ ꓡꓯꓽ ꓘꓳˍ ꓟ ꓠꓬ ꓫꓵꓽ ꓠꓬꓲ ꓟ ꓬꓲ ꓪꓴꓸ ꓕꓲ ꓠꓬꓲ ꓗꓪ ꓜꓲ ꓡꓯꓽ ꓘꓳˍ ꓡꓳ꓿ ཙི་ཏུ་ཐོ་20 ཏུ་ 7 ཙꓲ ꓗꓪ ꓥ ꓟꓲ ꓫꓵꓽ ꓠꓬꓲ ꓟ ꓬꓲ ꓪꓴꓸ ꓕꓲ ꓠꓬꓲ ꓗꓪ ꓕꓶꓻ ꓡꓳ ꓬꓰ ꓢꓴ ꓜꓲꓼ ꓡꓯꓽ ꓘꓳ ꓢꓲ ꓠꓲ ꓢꓲ ꓒꓽ ꓑ ꓑ ꓦꓶꓹ ꓠꓽ ꓟ ꓦꓲ ꓢ ꓝꓸ ꓦꓲ ꓗꓪ ꓜꓲꓼ ꓡꓯꓽ ꓘꓳ꓿ ꓮ ꓕꓯ ꓘꓳ-ꓡꓲ-ꓕꓴ ꓢꓴ ꓥ ꓟꓲ ꓕꓲ ꓘꓳ-ꓡꓲ-ꓕꓴ 16 ꓕꓱ 2 ꓝꓲꓸ ꓗꓪ ꓡꓳꓸ ꓠꓬ ꓕꓯ ꓫꓵꓽ ꓠꓬꓲ ꓟ ꓬꓲ ꓪꓴꓸ ꓕꓲ ꓠꓬꓲ ꓗꓪ ꓠꓴ ꓪꓽ ꓜꓲꓼ ꓡꓯꓽ ꓘꓳˍ ꓕꓯ ꓒꓴ ꓜꓲꓼ ꓟꓽ ꓛꓲ ꓠꓹ ꓟ ꓪꓴ-ꓢ ꓡꓰ ꓮ ꓡꓲ ꓶ ꓛꓳ ꓡ ꓝꓸ ꓠꓬ ꓖꓳ ꓡꓱ ꓠꓲꓹ ꓡꓱ ꓔꓲ ꓓꓴ ꓥ ꓐꓱ ꓗꓪ ꓔꓲ ꓔ ꓐꓰ ꓒꓳ-ꓡꓳ ꓡꓰ ꓘꓳ-ꓡꓲ-ꓕꓴ ꓗꓪ ꓟ ꓬꓲꓼ ꓤ ꓠꓬꓲ ꓤ ꓐꓴ ꓔꓯ ꓟꓸ ꓩꓴ ꓗꓷ꓿ ꓮꓸ ꓫꓵ ꓪꓴꓸ ꓠꓬꓲ ꓥ ꓡ ꓙꓱ-ꓣꓴ-ꓢ-ꓡꓱ ꓗꓪ ꓫꓸ ꓢꓴ ꓔꓯ ꓬꓰ ꓙ ꓠꓹ ꓟ ꓪꓴꓸ ꓕꓽ ꓠꓴ ꓪꓽ ꓜꓲꓼ ꓡꓯꓽ ꓘꓳˍ ꓕꓽ ꓪꓴꓸ ꓗꓪ ꓜꓲꓼ ꓫꓵꓽ ꓠꓬꓲ ꓟ ꓬꓲ ꓪꓴꓸ ꓕꓲ ꓠꓬꓲ ꓗꓪ ꓐꓯ꓿ ꓪꓴꓸ ꓠꓬꓲ ꓫꓵꓽ ꓠꓬꓲ ꓟ ꓬꓲ ꓪꓴꓸ ꓕꓲ ꓠꓬꓲ ꓗꓪ ꓠꓬ ꓦ ꓡꓱ ꓢꓴ ꓐꓴ ꓜꓲꓼ ꓡꓯꓽ ꓘꓳ꓿ ꓢꓲ ꓒꓽ ꓑ ꓑ ꓥ ꓟꓲ ꓖꓳ ꓗꓪ ꓪꓴꓸ ꓡꓰ ꓢꓲ ꓒꓽ ꓬꓰ-ꓢꓴ ꓔꓯ ꓠꓲꓹ ꓠꓵˍ ꓟ ꓗꓸ ꓚꓵ ꓕꓲ ꓧꓪꓹ ꓕꓲ ꓧꓪꓹ ꓓꓵꓽ ꓙꓽ ꓕꓯ ꓪꓴ-ꓢ ꓔꓯ ꓠꓲꓹ ꓠꓵˍ ꓥꓳ ꓟ ꓗꓸ ꓚꓵ ꓥꓳ ꓐꓯ ꓠꓬ ꓪꓴ-ꓢ ꓕꓳ ꓶ ꓡꓯꓼ ꓫꓴ ꓪꓴ-ꓢ ꓕꓳ ꓶ ꓔꓯ ꓡꓯꓼ ꓫꓵ ꓡꓯꓼ ꓫꓵ ꓵ ꓡꓯꓼ ꓫꓵ ꓡꓯꓼ ꓫꓵ ꓵ ꓢꓲ ꓓꓵꓽ ꓙꓽ ꓖꓪꓽ ꓠꓬꓲˍ ꓥꓳ ꓐꓯ ꓠꓲꓹ ꓠꓵˍ ꓟ ꓗꓸ ꓚꓵ ꓥ ꓫꓵ꓿ ꓟꓽ ꓠꓲꓹ ꓠꓵˍ ꓟ ꓗꓸ ꓚꓵ ꓥꓳ ꓐꓯ ꓠꓬ ꓕꓳ ꓶ ꓡꓯꓼ ꓫꓴ ꓕꓲ ꓚꓳꓹ ꓐꓳ ꓡ ꓕꓽ ꓛꓳꓽ ꓡꓰ ꓟꓽ ꓛꓳ꓿ ꓬꓲ ꓓꓯꓽ ꓢ ꓔꓳ ꓖꓽ ꓡꓯꓼ ꓡꓯꓼ ꓛꓳꓽ ꓢꓲ ꓫꓬꓻ ꓗꓷ ꓔ ꓕꓯ ꓪꓴꓸ ꓟ ꓠꓲꓹ ꓠꓵˍ ꓟ ꓗꓸ ꓚꓵ ꓢꓪꓸ ꓟꓽ ꓓ꓿ ꓢꓲ ꓒꓽ ꓬꓰ-ꓢꓴ ꓠꓬ ꓣꓳ ꓔꓯ ꓠꓲꓹ ꓠꓵˍ ꓟ ꓬꓲ ꓕꓳ ꓶ ꓡꓯꓼ ꓫꓴ ꓢꓲꓽ ꓫꓬ ꓕꓳ ꓶ ꓠꓬ ꓬꓲ ꓮ ꓡꓲ ꓢꓲ ꓣꓳ ꓐꓱ ꓶ ꓫꓵꓻ ꓙ ꓗꓷ ꓟ ꓐꓰ ꓮ ꓡꓲ ꓚꓷꓹ ꓗꓷ ꓟ ꓐꓰ ꓬꓲ ꓫꓵꓹ ꓙꓵꓽ ꓢꓲꓽ ꓫꓬ ꓕꓳ ꓶ ꓗꓪ ꓐꓳ ꓔ꓿ ꓖꓳ ꓡꓱ ꓠꓬꓲ ꓠꓴ ꓪꓽ ꓥꓪ ꓔꓯ ꓓꓵꓽ ꓙ ꓛꓲ ꓡ ꓠꓹ ꓟ ꓜꓲꓼ ꓡꓯꓽ ꓘꓳˍ ꓕꓯ ꓕꓱ ꓡꓱ ꓬꓰ ꓐꓯˍ ꓟ ꓠꓬ ꓬꓰ-ꓢꓴ ꓠꓵꓻ ꓠꓲꓹ ꓔꓯ ꓓꓵꓽ ꓙ ꓛꓲ ꓢꓲ ꓠꓲ ꓬꓰ-ꓢꓴ ꓠꓴ ꓖꓶ ꓥꓪ ꓔꓯ ꓕꓱ ꓠꓬꓲ ꓠꓲꓹ ꓠꓵ ꓢꓲ ꓠꓴ ꓢꓯꓼ ꓟꓬ ꓖꓶ ꓗꓷ ꓪ꓿ ꓥꓪ ꓖꓶ ꓠꓴ ꓔꓯ ꓔꓲ ꓠꓲꓹ ꓠꓵˍ ꓥ꓿ ꓥꓪ ꓠꓴ ꓔꓯ ꓠꓲꓹ ꓠꓵˍ ꓟ ꓠꓲꓹ ꓠꓵˍ ꓡꓳ ꓐꓯˍ ꓟ ꓬꓲ ꓢꓶꓽ ꓓꓱꓼ ꓓꓳ ꓡ ꓕꓽ ꓢꓲ ꓠꓲ ꓬꓲ ꓒꓵꓽ ꓒꓵꓽ ꓓꓴ ꓟ ꓥꓳ ꓥ꓿ ꓠꓲꓹ ꓠꓵˍ ꓡꓳ ꓐꓯˍ ꓥ ꓟꓲ ꓔꓯꓹ ꓔꓯꓹ ꓔꓲ ꓔ ꓥꓳ ꓐꓯ ꓠꓬ ꓮꓽ ꓔꓳ ꓟꓷꓽ ꓠꓷꓹ ꓠꓲꓹ ꓠꓵˍ ꓟ ꓬꓰ-ꓢꓴ ꓡꓰ ꓬꓳ-ꓦ ꓕꓳ ꓶ 14 ꓕꓱ 15 ꓝꓲ ꓗꓪ ꓐꓯˍ ꓟ ꓡꓰ ꓐꓰ ꓠꓴ ꓪꓽ ꓥꓪ ꓔꓯ ꓠꓲꓹ ꓠꓵˍ ꓠꓬ ꓥꓪ ꓕꓵꓼ ꓪ ꓔꓯ ꓠꓴ ꓪꓽ ꓒꓵꓽ ꓛꓳˍ ꓥꓳ ꓐꓯ ꓔꓯ ꓠꓬꓲꓸ ꓟꓲ ꓣꓳ ꓣꓳ ꓕꓱ ꓗꓪ ꓪꓽ ꓘꓴ ꓬꓲ ꓗꓪ ꓠꓬꓲ ꓔ ꓔꓬ ꓟ ꓪꓴ-ꓢ ꓕꓵꓼ ꓪ ꓪꓴꓸ ꓠꓬꓲ ꓦ ꓡꓱ ꓢꓴ ꓐꓴ ꓙꓲ-ꓢꓴ ꓬꓲ ꓗꓳ ꓓꓱꓽ ꓥ ꓠꓬꓲ ꓶꓼ ꓤ ꓑ ꓕꓲ ꓗꓪ ꓔꓬ ꓢꓴ ꓥ ꓟꓲ ꓮꓽ ꓙꓵ ꓡꓳꓽ ꓡꓯꓽ ꓘꓳ ꓮꓽ ꓙꓵ ꓜꓲ ꓡꓯꓽ ꓘꓳ ꓢꓲ ꓕꓱ ꓡꓱ ꓜꓲꓼ ꓢꓲ ꓪꓴ-ꓢ ꓔꓯ ꓕꓲ ꓠꓲꓹ ꓕꓲ ꓪꓺꓼ ꓫꓱꓸ ꓖꓶ ꓬꓲ ꓟꓸ ꓟꓲ ꓠ ꓠꓹ ꓬꓰˍ ꓟ ꓠꓬ ꓬꓰ-ꓢꓴ ꓔꓯ ꓠꓲꓹ ꓠꓵˍ ꓟ ꓗꓸ ꓚꓵ ꓕꓲ ꓟ ꓥ ꓪ꓿ ꓖꓳ ꓠꓬꓲ ꓬꓰ-ꓢꓴ ꓔꓯ ꓠꓲꓹ ꓠꓵˍ ꓟ ꓗꓸ ꓚꓵ ꓗꓪ ꓐꓲ ꓜꓲ ꓡꓰ ꓠꓹ ꓟ ꓠꓬꓲꓸ ꓟꓲ ꓢꓲ ꓒꓽ ꓬꓰ-ꓢꓴ ꓠꓴ ꓥꓪ ꓑꓶꓸ ꓓꓴ ꓣꓳꓽ ꓙꓵꓽ ꓢꓴ ꓑꓶꓸ ꓓꓴ ꓢꓯꓼ ꓟꓬ ꓞꓷꓹ ꓗꓷ ꓟ ꓔꓯ ꓚꓲꓸ ꓟꓶ ꓠꓹ ꓟ ꓬꓲ ꓘꓶꓽ ꓫꓵꓽ ꓓꓽ ꓟ ꓕꓱ ꓡꓱ ꓬꓰ ꓡ ꓕꓯ ꓕꓱ ꓟ ꓠꓬ ꓘꓶꓽ ꓫꓵꓼ ꓐꓯˍ ꓟ ꓠꓬ ꓠꓬꓲꓽ ꓒꓳꓹ ꓠꓬꓲꓽ ꓫꓵꓼ ꓙꓳ ꓫꓵꓽ ꓥ꓿ ꓗꓹ ꓘꓶꓽ ꓟ ꓓꓵ ꓟ ꓠꓬ ꓬꓲ ꓘꓴꓽ ꓕꓲ ꓒꓳꓹ ꓬꓲ ꓐꓽ ꓕꓲ ꓒꓳꓹ ꓙꓳˍ ꓟ ꓡꓰ ꓐꓰ ꓘꓶꓽ ꓫꓵꓼ ꓓꓵ ꓟ ꓥ ꓟꓲ ꓠꓴ ꓬꓰ-ꓢꓴ ꓔꓯ ꓠꓲꓹ ꓠꓵ ꓢꓲ ꓣꓱꓽˍ ꓥꓳ ꓐꓯ ꓠꓬ ꓢꓯꓼ ꓟꓬ꓿ ꓠꓴ ꓬꓰ-ꓢꓴ ꓔꓯ ꓟꓽ ꓠꓲꓹ ꓠꓵ ꓦ ꓦ ꓔ ꓥꓳ ꓐꓯ ꓠꓬ ꓐꓯ ꓟꓴ꓾ ꓐꓯ ꓟꓴ ꓐꓯˍ ꓟ ꓠꓬ ꓫꓬꓼ ꓟꓵ ꓕꓱ ꓡꓱ ꓡꓺꓳ ꓫꓵꓽ꓿ ꓕꓲ ꓠꓬꓲꓽ ꓖ ꓕꓲ ꓖ ꓓꓴ ꓙꓳ ꓢꓯꓼ ꓟꓬ ꓚꓱꓹ ꓗꓪ ꓛꓬꓼ ꓟꓵ ꓚꓱꓹ ꓗꓪ ꓐꓯ ꓟꓴ ꓥ ꓡ꓿ ꓪꓴ-ꓢ ꓬꓲ ꓤ ꓠꓱ ꓒꓬꓱꓼ ꓡ ꓢꓲ ꓠꓲ ꓬꓲ ꓦꓲ ꓗꓪ ꓔꓬ ꓓꓴ ꓥ ꓡ꓿ ꓕꓱ ꓠꓬꓲ ꓬꓲ ꓒꓳꓹ ꓠꓬꓲ ꓒꓳꓹ ꓓꓰꓽ ꓙꓳ ꓘꓶꓽ ꓫꓵꓽ ꓕꓱ ꓟ ꓥ ꓟꓲ ꓬꓲ ꓖꓳ ꓡꓱ ꓥꓳ꓿ ꓖꓳ ꓡꓱ ꓠꓬꓲ ꓘꓶꓽ ꓫꓵꓽ ꓕꓱ ꓟ ꓜꓽ ꓕꓯ ꓮꓽ ꓢꓳ ꓣꓳ ꓵ ꓗꓷ ꓟ ꓡꓰ ꓐꓰ ꓚꓲ ꓛꓬ ꓔꓯ ꓚꓬꓹ ꓠꓬꓲ ꓚꓲ ꓛꓬ ꓔꓯ ꓢꓪꓸ ꓠꓬꓲ ꓢꓲ ꓠꓲ ꓣꓳ ꓤ ꓣꓳ ꓓꓳ ꓟꓽ ꓒꓵꓽ ꓟꓽ ꓚ ꓚ ꓦ ꓦ ꓤ ꓟꓽ ꓓꓵꓽ ꓙ ꓟꓶ ꓟꓶ ꓕꓽ ꓤ ꓚꓳ ꓐꓯ ꓟꓴ ꓟꓶ ꓡ ꓥ꓿ ꓖꓳ ꓠꓬꓲ ꓬꓲ ꓜꓲ ꓐꓰ ꓧꓪꓸ ꓛꓲ ꓢꓲ ꓢꓲ ꓒꓽ ꓑ ꓑ ꓙꓽ ꓪ ꓡꓰ ꓝꓲ ꓐꓯ ꓠꓴ ꓟ ꓮ ꓕꓯ ꓠꓬꓲ ꓟꓲ ꓢꓲ ꓗꓳ ꓓꓱ ꓔꓲꓹ ꓟꓶ ꓢꓴ ꓥ ꓟꓲ ꓬꓲ ꓪꓽ ꓠꓬ ꓦ ꓡꓱˍ ꓟ ꓠꓬ ꓮ ꓔꓯ ꓠꓬ ꓟꓶ ꓫꓸ ꓥꓳ꓿ ꓖꓳ ꓡꓱ ꓥ ꓟꓲ ꓗꓳ ꓓꓱꓽ ꓟꓽ ꓔꓲꓹ ꓔ ꓟ ꓑꓶꓸ ꓓꓴ ꓢꓲꓽ ꓫꓬ ꓔꓳ ꓗꓪ ꓠꓬ ꓗꓳ ꓓꓱ ꓔꓲꓹ ꓐꓯ ꓠꓬꓲ ꓕꓱ ꓗꓪ ꓗꓳ ꓓꓱ ꓔꓲꓹ ꓡ ꓟ ꓮꓽ ꓢꓳ ꓢ ꓣꓳ ꓠꓯꓼ ꓠꓯꓼ ꓗꓪ ꓕꓱ ꓡꓱ ꓔꓲꓹ ꓗꓷꓳ꓿ ꓪꓴꓸ ꓠꓬꓲ ꓑ ꓑ ꓕꓱ ꓟ ꓜꓽ ꓕꓯ ꓢꓲ ꓒꓽ ꓬꓰ-ꓢꓴ ꓥꓪ ꓟꓲ ꓢ ꓘꓽ ꓫꓬ ꓟ ꓔꓯ ꓚꓵꓸ ꓟꓶ ꓠꓹ ꓟ ꓫꓸ ꓟꓳ ꓐꓳ ꓟꓴ ꓐꓯ ꓢꓲ ꓜꓽ ꓠ ꓔ꓿ ꓡꓴ ꓗꓶꓸ ꓕꓱ ꓟ ꓓꓳꓻˍ ꓕꓯ ꓥ ꓟꓲ ꓢꓲ ꓒꓽ ꓬꓰ-ꓢꓴ ꓬꓲ ꓢꓯꓼ ꓟꓬ ꓬꓲ ꓫꓵꓽ ꓥꓪ ꓐꓱ ꓪꓴꓽ ꓧꓳꓸ ꓗꓷꓳ ꓫꓸ ꓟꓳ ꓪ ꓐꓯ ꓢꓲ ꓕꓱ ꓡꓱ ꓓꓳꓻ ꓪꓴꓸ ꓟ ꓠꓬ ꓣꓳ ꓚꓵˍ ꓟ ꓥ ꓪ꓿ ꓮ ꓕꓯ ꓠꓬ ꓣꓳ ꓠꓬ ꓮ ꓡꓲ ꓟ ꓔꓯ ꓡꓯꓼ ꓙꓱ ꓠꓹ ꓥꓪ ꓠꓬ ꓛꓳ ꓟꓽ ꓐ ꓡ ꓢꓲꓽ ꓫꓬ ꓟ ꓦꓻꓳ꓾ ꓠꓴ ꓥꓪ ꓠꓯꓸꓼ ꓗꓪ ꓔꓬ ꓢꓲ ꓠꓲ ꓠꓴ ꓙ ꓖꓴ ꓗꓪ ꓫꓱꓽ ꓐ ꓡ ꓠꓹ ꓟ ꓢꓯꓼ ꓪꓽ ꓧꓳ ꓖꓶ ꓡꓯ ꓐꓯˍ ꓟ ꓠꓬꓲꓸ ꓟꓲ ꓗꓳ ꓓꓱ ꓔꓲ ꓢꓴ ꓮꓽ ꓙꓵ ꓠꓬ ꓠꓴ ꓢꓲꓽ ꓫꓬ ꓟ ꓦ ꓡꓰ ꓥꓪ ꓠꓴꓽ ꓔꓯ ꓙꓵꓽ ꓡꓯ ꓐꓯ ꓓꓴ ꓟ ꓕꓱ ꓡꓱ ꓪꓽ ꓘꓴ ꓤ ꓢꓲ ꓠꓲ ꓜꓽ ꓪ ꓡꓰ ꓝꓲ꓿ ꓪꓴꓸ ꓟ ꓠꓬ ꓘꓶꓻ ꓣꓳ ꓚꓲ ꓥ ꓪꓴ-ꓢ ꓦ ꓡꓰ ꓟꓽ ꓧꓪ ꓠꓬ ꓪꓴ-ꓢ ꓚꓱꓹ ꓗꓪ ꓒꓬꓱꓼ ꓡ ꓟꓽ ꓓ꓿ ꓪꓴꓸ ꓠꓬꓲ ꓮ ꓡꓲ ꓕꓲ ꓣꓳ ꓥ ꓟꓲ ꓬꓲ ꓜꓶ ꓓꓵꓽ ꓙꓽ ꓢꓲ ꓠꓲ ꓢꓲ ꓒꓽ ꓘꓶꓽ ꓫꓵꓽ ꓔꓯ ꓘꓳ ꓣꓴ ꓓꓴ ꓬꓰ ꓡꓯ ꓐꓰ ꓢꓯꓼ ꓖꓶˍ ꓟ ꓕꓲ ꓗꓪ ꓥꓳ꓿ ꓮ ꓕꓯ ꓟꓲꓽ ꓙ ꓢꓴ ꓐꓴ ꓡꓯꓽ ꓫꓵ ꓡ ꓢꓲ ꓠꓲ ꓕꓱ ꓗꓪ ꓣꓱꓽ ꓙ ꓓꓴ ꓬꓰ ꓡꓯ꓿ ꓮ ꓕꓯ ꓟꓲ ꓠꓯ ꓗꓪ ꓒꓬꓱꓼ ꓡ ꓔꓬ ꓟ ꓫꓵꓽ ꓪꓴꓻ ꓬꓲ ꓫꓵꓽ ꓬꓲ ꓙꓵꓽ ꓠꓬ ꓮꓽ ꓟꓬꓹ ꓫꓵꓽ ꓔꓳꓹ ꓜꓳꓽˍ ꓟ ꓮꓽ ꓟꓬꓹ ꓮꓽ ꓟꓬꓹ ꓫꓵꓽ꓾ ꓟꓲ ꓠꓯ ꓗꓪ ꓐꓬ ꓡꓰ ꓓꓴ ꓮꓽ ꓟꓬꓹ ꓮꓽ ꓟꓬꓹ ꓫꓵꓽ꓾ ꓮ ꓣꓱꓽ ꓠꓽ ꓙꓳ ꓞꓳ ꓤ ꓠꓽ ꓙꓳ ꓓꓻ ꓡꓰ ꓟꓽ ꓓ ꓟ ꓮꓽ ꓟꓬꓹ ꓫꓵꓽ ꓙꓳˍ ꓕꓽ ꓠꓴ ꓖꓶ ꓟꓲ ꓠꓯ ꓦꓬꓼ ꓠꓬꓲ ꓕꓱ ꓟ ꓖꓴ ꓡ ꓪ ꓐꓯ ꓓꓴ ꓟ ꓖꓶ ꓢꓲ ꓢꓲ ꓠꓲ ꓢꓲ ꓒꓽ ꓔꓯ ꓗꓳ ꓓꓱꓽ ꓟꓽ ꓔꓲ ꓪꓸ ꓢꓴ ꓥ ꓟꓲ ꓬꓲ ꓖꓳ ꓡꓱ ꓔꓲ ꓠꓲ ꓪꓴ-ꓢ ꓔꓯ ꓡꓲꓽ ꓡ ꓠꓹ ꓟ ꓗꓳ ꓓꓱꓽ ꓔꓲ ꓠꓹ ꓟ ꓟꓲ ꓡꓯꓼ ꓫꓵ ꓔꓲ ꓠꓲ ꓬꓲꓼ ꓠꓬꓲꓸ ꓖꓶ ꓡꓯꓽ ꓘꓳ ꓐꓯ ꓓꓴ ꓟ ꓥ ꓪ꓿ ꓢꓲ ꓒꓽ ꓘꓶꓽ ꓫꓵꓽ ꓜꓽ ꓓꓳ ꓠꓹ ꓟ ꓐꓱ ꓶ ꓪꓽ ꓘꓴˍ ꓥꓳ꓿ ꓥꓪ ꓠꓴ ꓔꓯ ꓠꓲꓹ ꓙꓽ ꓟꓬ ꓗꓴ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟꓳ꓿ ꓠꓬꓲꓸ ꓟꓲ ꓐꓳ ꓠꓬꓲ ꓪꓽ ꓘꓴ ꓦꓲ ꓗꓪ ꓔꓬ ꓟ ꓠꓴ ꓤ ꓠꓴ ꓠꓱ ꓐꓴ ꓞꓳ ꓑ ꓤ ꓟꓶ ꓤ ꓠꓱ ꓞꓳ ꓟꓳꓽ ꓮ ꓡꓲ ꓕꓲ ꓣꓳ ꓔꓯ ꓥ ꓟꓲ ꓠꓬꓲꓸ ꓟꓲ ꓠꓴ ꓡꓰ ꓘꓴ ꓜꓲꓼ ꓡ ꓟ ꓑꓶꓸ ꓓꓴ ꓠꓴ ꓜꓲꓼ ꓦꓲ ꓗꓪ ꓕꓲ ꓠꓲꓹ ꓕꓲ ꓪꓺꓼ ꓜꓲ ꓡꓯꓽ ꓘꓳ ꓢꓲ ꓠꓴ ꓐꓯ ꓘꓶ ꓠ ꓠꓹ ꓗꓷ ꓗꓸ ꓠꓯꓸ ꓢꓲ ꓒꓽ ꓘꓶꓽ ꓫꓵꓽ ꓔꓯ ꓣꓳ ꓤ ꓣꓳ ꓓꓳ ꓠꓹ ꓟ ꓥ ꓡꓳ꓿ ꓠꓬꓲꓸ ꓟꓲ ꓕꓲ ꓑꓹ ꓗꓪ ꓠꓴ ꓐꓯ ꓘꓶ ꓵ ꓗꓷ ꓟ ꓐꓰ ꓕꓲ ꓡꓰ ꓑ ꓑ ꓠꓬ ꓠꓴ ꓖꓳ ꓓꓱ ꓥꓪ ꓠꓴꓽ ꓐꓱ ꓶ ꓫꓸ ꓙꓵ ꓜꓲꓼ ꓗꓷ ꓟ ꓡꓴ ꓗꓶꓸ ꓠꓬ ꓠꓴ ꓢꓯꓼ ꓟꓬ ꓖꓶ ꓗꓷ ꓟ ꓔꓯ ꓚꓵꓸ ꓔ ꓢꓲ ꓠꓲ ꓫꓸ ꓟꓴ ꓠꓲꓹ ꓑꓶꓸ ꓓꓴ ꓙꓳ ꓒꓵꓽˍ ꓟ ꓠꓲꓹ ꓟ ꓑꓶꓸ ꓓꓴ ꓠꓲꓹ ꓠꓵˍ ꓟ ꓠꓲꓹ ꓟ ꓑꓶꓸ ꓓꓴ ꓠꓴ ꓘꓶꓽ ꓫꓵꓽ ꓕꓱ ꓟ ꓔꓯ ꓣꓳ ꓤ ꓣꓳ ꓓꓳ ꓢꓴ ꓒꓬꓱꓼ ꓡ ꓠꓹ ꓟ ꓠꓴ ꓶ ꓥꓳꓽ ꓙꓱꓽ ꓖꓶ ꓩꓴ ꓡꓯ꓿ ꓠꓴ ꓢꓲꓽ ꓫꓬ ꓟ ꓦ ꓠꓴ ꓟꓲꓽ ꓠꓴ ꓬꓰ ꓡꓯ꓿ ꓫꓸ ꓟꓴ ꓐꓯ ꓖꓴ ꓟꓽ ꓓ ꓟꓲꓽ ꓙ ꓢꓴ ꓡꓯꓼ ꓒꓯꓹ ꓡꓰ ꓑꓶ ꓶ ꓡ ꓥ ꓟꓲ ꓢꓲ ꓒꓽ ꓠꓴ ꓠꓲ ꓶ ꓥꓳꓽ ꓓꓽ ꓟ ꓙꓱꓽ ꓖꓶ ꓢꓲ ꓠꓲ ꓶꓼ ꓙꓳ ꓫꓱꓹ ꓙꓳ ꓝꓲ ꓣꓳ ꓤ ꓣꓳ ꓓꓳ ꓢꓴ ꓮ ꓡꓲ ꓕꓲ ꓣꓳ ꓥ ꓟꓲ ꓥꓪ ꓠꓴꓽ ꓠꓬ ꓢꓲ ꓒꓽ ꓶ ꓥ꓾ ꓢꓲ ꓒꓽ ꓔꓯꓸ ꓟ ꓥ ꓐꓯˍ ꓟ ꓔꓯ ꓚꓵ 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 ꓔ ꓢꓲ ꓠꓲ ꓬꓲ ꓖꓳ ꓡꓱ ꓫꓸ ꓟꓳ ꓠꓲꓹ ꓑꓶꓸ ꓓꓴ ꓬꓰ-ꓢꓴ ꓠꓴˍ ꓟ ꓡꓰ ꓐꓰ ꓜꓶꓻ ꓥ ꓕ ꓑꓳꓸ ꓗꓪ ꓛꓳ ꓬꓰ ꓐ ꓡ ꓠꓹ ꓟ ꓢꓯꓼ ꓪꓽ ꓟꓲ ꓠꓴ ꓠꓲ ꓧꓳꓽ ꓖꓶ ꓙ ꓠꓴ ꓔꓯ ꓫꓸ ꓟꓳ ꓐꓯ ꓖꓴ ꓟ ꓓ꓿ ꓚꓲ ꓛꓬ ꓠꓲꓹ ꓟ ꓔꓱꓹ ꓠꓲꓹ ꓟ ꓠꓯꓸꓼ ꓗꓪ ꓐꓰ ꓥꓳꓽ ꓡꓰ ꓛꓬ ꓡꓰˍ ꓟ ꓠꓲꓹ ꓟ ꓓꓵꓽ ꓙꓽ ꓛꓬ ꓗꓷˍ ꓟ ꓱꓽ ꓠꓱ ꓱꓽ ꓛꓬ ꓗꓷˍ ꓟ ꓬꓲ ꓫꓵꓹ ꓙꓵꓽ ꓝꓴꓲ ꓮꓽ ꓙꓵ ꓔꓯˍ ꓟꓲ ꓮꓽ ꓟ ꓠꓲꓹ ꓟ ꓗꓪ ꓛꓬꓻ ꓖꓴ ꓮ ꓡꓲ ꓬꓲ ꓔꓬ ꓟ ꓠꓴ ꓢꓷꓸˍ ꓥꓳ꓿ ꓮꓽ ꓙꓵ ꓢꓴ ꓔꓯˍ ꓟꓲ ꓠꓴ ꓠꓲ ꓖꓼ ꓖꓶ ꓡꓯ ꓠꓴ ꓔꓯ ꓫꓸ ꓟꓳ꓿ ꓖꓳ ꓠꓬꓲ ꓕꓱ ꓕꓲ ꓙꓵꓹ ꓗꓪ ꓢꓲ ꓒꓽ ꓘꓶꓽ ꓫꓵꓽ ꓑꓶꓹ ꓖꓶ ꓙꓽ ꓡꓯꓽ ꓘꓳ ꓠꓹ ꓟ ꓐꓱ ꓶ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿